ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓻ ꓡꓲ ꓠꓬꓲ ꓗꓪ ꓣꓳ ꓐꓴ ꓑꓹ ꓙꓽ ꓪ ꓟ ꓠꓬ ꓢꓳ ꓫꓸ ꓓꓳ ꓶ ꓔꓱꓹ ꓕ ꓟ ꓙꓵꓻ ꓠꓲꓹ ꓙꓳ ꓒꓴˍ ꓟ ꓧꓪ ꓗꓴꓸ ꓓꓵ ꓐꓱ ꓶ ꓝꓲ ꓖꓴ ꓙꓳˍ ꓟ ꓙꓽ ꓫꓵ ꓙꓽ ꓙꓲ ꓐꓴ ꓙꓱ ꓐꓰ ꓟꓴꓽ ꓗꓪ ꓡꓯꓼ ꓫꓴ ꓪꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓳ ꓫꓸ ꓓꓳ ꓶ ꓝꓲ ꓔꓯ ꓔꓲ ꓒ ꓓꓳꓹ ꓟꓲ ꓖꓴ ꓔ ꓡꓰ ꓔꓱꓹ ꓕ ꓟ ꓖꓴ ꓩꓴ ꓡ ꓥꓳ꓿ ꓬꓰ-ꓢꓴ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓮ ꓧꓹ ꓟ ꓓꓵ ꓡꓯꓼ ꓠꓯꓸ ꓘꓪ ꓬꓲ ꓤ ꓔꓯ ꓟꓵꓸ ꓖꓶˍ ꓟ ꓡꓰ ꓐꓰ ꓥꓪ ꓡꓰ ꓠꓴ ꓪꓽ ꓤ ꓠꓱ ꓔꓯ ꓘꓴ ꓜꓲꓼ ꓡ ꓝꓲ ꓠꓲꓹ ꓫꓵˍ ꓟ ꓮꓽ ꓟꓬꓹ ꓧꓪ ꓬꓰ ꓠꓬꓲꓳ ꓐꓰ ꓐꓯˍ ꓟ ꓟꓸ ꓟꓲ ꓝꓲ ꓥ ꓡꓳ꓿ ꓟꓸ ꓟꓲ ꓝꓲ ꓠꓬ ꓡꓴꓽ ꓘꓹ ꓕꓳ 13 ꓕꓱ 31 ꓝꓲꓸ ꓗꓪ ꓐꓰ 35 ꓝꓲꓸ ꓗꓪ ꓟ ꓥꓳ꓿ ꓟꓸ ꓟꓲ ꓝꓲꓸ ꓗꓪ ꓠꓬ ꓒ-ꓡꓲ-ꓢꓷ ꓐꓴ ꓠꓬ ꓢꓲ ꓒꓽ ꓬꓰ-ꓢꓴ ꓔꓯ ꓙꓱ-ꓣꓴ-ꓢ-ꓡꓱ ꓗꓪ ꓐꓰ ꓠꓴ ꓪꓽ ꓓꓳ ꓙꓰ ꓦ꓾ ꓮ ꓡꓲꓳ ꓐꓯ ꓠꓬ ꓪ ꓔꓲ ꓩꓴ-ꓡꓲ ꓠꓽ ꓠꓴ ꓔꓯ ꓢꓰꓼ ꓠꓲꓹ ꓫꓵˍ ꓟ ꓥ ꓡꓳ ꓐꓰ ꓕꓱ ꓡꓱ ꓐꓯ ꓡꓳ꓿ ꓖꓳ ꓓꓯ ꓠꓬ ꓢꓲ ꓒꓽ ꓬꓰ-ꓢꓴ ꓡꓰ ꓙꓱ-ꓣꓴ-ꓢ-ꓡꓱ ꓗꓪ ꓟꓽ ꓥ ꓠꓬ ꓟꓷꓽ ꓠꓷꓹ ꓝꓸ ꓒ ꓐꓴ ꓠꓬ ꓫꓵꓻ ꓟꓽ ꓓ ꓡꓳ ꓫꓵꓽ ꓥ ꓡꓳ ꓐꓰ ꓒꓳꓹ ꓖꓶˍ ꓡꓳ꓿ ꓝꓮꓲ ꓠꓬꓲ ꓮ ꓧꓹ ꓟ ꓓꓵ ꓡꓯꓼ ꓠꓯꓸ ꓘꓪ ꓬꓲ ꓤ ꓔꓯ ꓟꓵꓸ ꓔ ꓖꓶˍ ꓟ ꓡꓰ ꓐꓰ ꓥꓪ ꓡꓰ ꓠꓴ ꓪꓽ ꓤ ꓠꓱ ꓐꓴ ꓔꓯ ꓘꓴ ꓜꓲꓼ ꓡ ꓝꓲ ꓠꓲꓹ ꓫꓵˍ ꓟ ꓥꓳ꓿ ꓠꓬꓲ ꓠꓹ ꓠꓴ ꓪꓽ ꓦꓲ ꓔꓯ ꓠꓬ ꓠꓴ ꓪꓽ ꓔꓯ ꓡꓳ ꓒꓰ ꓔꓲ ꓬꓰ ꓥꓳ ꓐꓰ ꓟꓲ ꓐꓯ ꓖꓶˍ ꓡꓳ꓿ ꓠꓲꓹ ꓠꓵ ꓟ ꓬꓲꓼ ꓠꓬꓲ ꓤ ꓐꓴ꓾ ꓠꓬꓲ ꓠꓬꓲ ꓟ ꓟꓸ ꓟꓲ ꓝꓲ ꓬꓲ ꓕꓲ ꓟꓳ ꓠꓬ ꓬꓲ ꓬꓲ ꓢꓲ ꓠꓬ ꓢꓲ ꓒꓽ ꓬꓰ-ꓢꓴ ꓠꓬ ꓙꓱ-ꓣꓴ-ꓢ-ꓡꓱ ꓡ ꓞꓳ ꓐꓴ ꓪꓴ-ꓢ ꓤ ꓠꓱ ꓐꓴ ꓔꓯ ꓮ ꓧꓹ ꓟ ꓠꓬ ꓬꓲ ꓤ ꓔꓯ ꓓꓵ ꓡꓯꓼ ꓠꓯꓸ ꓗꓪ ꓪꓸ ꓔ ꓗꓽ ꓔ ꓑꓲꓸ ꓔ ꓖꓶˍ ꓟ ꓡꓰ ꓐꓰ ꓢꓲ ꓒꓽ ꓬꓰ-ꓢꓴ ꓠꓬ ꓕꓱ ꓡꓱ ꓐꓰ ꓑꓲꓸ ꓔ ꓪꓸ ꓔ ꓗꓽ ꓔ ꓖꓶˍ ꓡꓳ꓿ ꓖꓳ ꓡꓱ ꓐꓯ ꓥ ꓟꓲ ꓙꓱ-ꓣꓴ-ꓢ-ꓡꓱ ꓗꓪ ꓔꓬ ꓢꓴ ꓒ-ꓡꓲ-ꓢꓷ ꓐꓴ ꓞꓳ ꓠꓬ ꓮ ꓧꓹ ꓟ ꓥ ꓠꓬ ꓢꓲ ꓒꓽ ꓬꓰ-ꓢꓴ ꓔꓯ ꓥ ꓠꓬ ꓟꓷꓽ ꓠꓷꓹ ꓝꓸ ꓢꓴ ꓔꓯ ꓕꓱ ꓡꓱ ꓐꓰ ꓢꓰꓼ ꓗꓷ ꓟ ꓥꓳ꓿ ꓖꓳ ꓓꓯ ꓠꓬ ꓢꓲ ꓒꓽ ꓬꓰ-ꓢꓴ ꓠꓬ ꓕꓱ ꓡꓱ ꓐꓯ ꓔꓯ ꓟ ꓥ ꓡꓳ꓿ ꓠꓴ ꓪꓽ ꓦꓲ ꓔꓯ ꓠꓬ ꓠꓴ ꓪꓽ ꓔꓯ ꓡꓳ ꓒꓰ ꓔꓲ ꓬꓰ ꓥꓳ꓿ ꓕꓱ ꓟ ꓠꓬ ꓠꓴ ꓪꓽ ꓦꓲ ꓔꓯ ꓠꓬꓲ ꓡꓳꓸ ꓔ ꓙ ꓗꓪ ꓫꓵꓽ ꓔꓬ ꓟ ꓥ ꓠꓬ ꓮ ꓧꓹ ꓟ ꓠꓬ ꓤ ꓠꓱ ꓔꓯ ꓕꓱ ꓡꓱ ꓐꓰ ꓡꓳꓸ ꓠꓬꓲˍ ꓟ ꓡꓰ ꓐꓰ ꓢꓲ ꓒꓽ ꓬꓰ-ꓢꓴ ꓠꓬ ꓕꓱ ꓡꓱ ꓐꓰ ꓚꓳꓸ ꓙ ꓡ ꓟ ꓔꓯ ꓠꓴ ꓪꓽ ꓢꓲ ꓒꓽ ꓬꓰ-ꓢꓴ ꓔꓯ ꓫꓵꓼ ꓗꓷ ꓥꓳ ꓐꓰ ꓠꓬ ꓠꓴ ꓪꓽ ꓦꓲ ꓠꓬ ꓠꓴ ꓪꓽ ꓔꓯ ꓡꓳ ꓒꓱ ꓔꓲꓸˍ ꓟ ꓕꓲ ꓡꓰ ꓥꓳ꓿ ꓢꓲ ꓒꓽ ꓬꓰ-ꓢꓴ ꓠꓬ ꓠꓴ ꓪꓽ ꓡꓳ ꓒꓱ ꓮ ꓧꓹ ꓟ ꓡꓰ ꓠꓴ ꓪꓽ ꓔꓯ ꓠꓬꓲ ꓡꓳꓸ ꓔ ꓙ ꓗꓪ ꓫꓱꓽ ꓗ ꓔ ꓖꓶˍ ꓟ ꓔꓯ ꓠꓴ ꓪꓽ ꓠꓬ ꓢꓰꓼ ꓗꓷ ꓥꓳ ꓐꓰ ꓠꓬ ꓠꓴ ꓪꓽ ꓦꓲ ꓠꓬ ꓠꓴ ꓪꓽ ꓔꓯ ꓡꓳ ꓒꓱ ꓔꓲꓸˍ ꓟ ꓔꓯ ꓫꓱꓹ ꓥꓳ ꓐꓰ ꓐꓯˍ ꓟ ꓟꓲ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓣꓳ ꓤꓶꓻ ꓠꓯꓸꓼ ꓗꓪ ꓥ ꓟꓲ ꓢꓲ ꓒꓽ ꓬꓰ-ꓢꓴ ꓠꓬ ꓣꓳ ꓔꓯ ꓟꓽ ꓜꓳ ꓟꓽ ꓜꓲ ꓟꓽ ꓫꓬ ꓟ ꓠꓲꓹ ꓢ ꓓꓯ ꓮꓽ ꓙꓵ ꓗꓪ ꓐꓰ ꓬꓲ ꓠꓬ ꓮ ꓧꓹ ꓟ ꓠꓬ ꓬꓲ ꓤ ꓠꓱ ꓔꓯ ꓓꓵꓽ ꓡꓯꓼ ꓠꓯꓸꓼ ꓗꓪ ꓑꓲꓸ ꓔ ꓪꓸ ꓔ ꓖꓶˍ ꓟ ꓡꓰ ꓐꓰ ꓢꓲ ꓒꓽ ꓬꓰ-ꓢꓴ ꓠꓬ ꓣꓳ ꓤꓶꓻ ꓠꓯꓸꓼ ꓗꓪ ꓕꓱ ꓡꓱ ꓐꓰ ꓠꓬꓲ ꓡꓳꓸ ꓔ ꓙ ꓗꓪ ꓫꓵꓽ ꓔꓬ ꓟ ꓥ ꓡꓳ꓿ ꓣꓳ ꓦꓲ ꓠꓯꓸꓼ ꓗꓪ ꓥ ꓟꓲ ꓕꓱ ꓡꓱ ꓥ ꓡꓳ꓿ ꓖꓳ ꓡꓱ ꓐꓯ ꓥ ꓟꓲ ꓣꓳ ꓠꓬ ꓢꓲ ꓒꓽ ꓬꓰ-ꓢꓴ ꓔꓯ ꓣꓳ ꓠꓬ ꓢꓰꓼ ꓠꓲꓹ ꓫꓵˍ ꓡꓳ꓿ ꓮꓸ ꓫꓵ ꓑꓶꓸ ꓓꓴ ꓠꓬꓲ ꓥ ꓡ꓿ ꓣꓳ ꓠꓬ ꓝꓴꓲ ꓔꓯ ꓠꓲꓹ ꓥꓳ ꓢꓲ ꓠꓲꓽ ꓢ ꓓꓯ ꓤ ꓠꓬꓲˍ ꓟ ꓢ ꓓꓯ ꓐꓯ ꓘꓶꓽ ꓔꓯ ꓣꓳ ꓠꓬ ꓠꓻ ꓡꓳ ꓢꓲ ꓝꓲꓸ ꓛꓬ ꓫꓱꓽ ꓧꓪꓽ ꓠꓯꓼ ꓐꓯ ꓘꓶꓽ ꓔꓯ ꓣꓳ ꓠꓻ ꓡꓳ ꓢꓲ ꓠꓬꓲ ꓣꓳ ꓠꓬ ꓢꓲ ꓒꓽ ꓬꓰ-ꓢꓴ ꓔꓯ ꓣꓳ ꓟꓽ ꓞꓹ ꓳ꓿ ꓕꓱ ꓡꓱ ꓖꓳ ꓑꓳꓸ ꓠꓴ ꓪꓽ ꓥꓪ ꓦꓲ ꓗꓪ ꓕꓽ ꓔꓬ ꓦꓯꓼ꓾ ꓥꓪ ꓤꓶꓻ ꓗꓪ ꓐꓰ ꓠꓴ ꓪꓽ ꓓꓳ ꓙꓰ꓿ ꓠꓴ ꓔꓬ ꓥꓳ ꓐꓯ ꓠꓬ ꓥꓪ ꓠꓲꓹ ꓫꓵˍ ꓟ ꓔꓯ ꓥꓪ ꓬꓰ ꓟꓽ ꓐ ꓡ꓿ ꓖꓳ ꓟ ꓑꓶꓸ ꓓꓴ ꓥꓪ ꓠꓲꓹ ꓫꓵˍ ꓟ ꓔꓯ ꓥꓪ ꓬꓰ ꓠꓲꓹ ꓫꓵˍ ꓟ ꓑꓶꓸ ꓓꓴ ꓠꓴ ꓔꓯ ꓥ ꓟꓲ ꓥꓪ ꓖꓼ ꓦ ꓗꓷ ꓥꓳ꓿ ꓧꓶꓸ ꓕꓯ ꓒ-ꓡꓲ-ꓢꓷ ꓐꓴ ꓡꓰ ꓢꓲ ꓒꓽ ꓬꓰ-ꓢꓴ ꓔꓯ ꓙꓱ-ꓣꓴ-ꓢ-ꓡꓱ ꓗꓪ ꓐꓰ ꓖꓼ ꓦ ꓗꓷ ꓟ ꓡꓰ ꓐꓰ ꓣꓳ ꓥ ꓟꓲ ꓣꓳ ꓤꓶꓻ ꓠꓯꓸꓼ ꓗꓪ ꓐꓰ ꓣꓳ ꓦꓲ ꓠꓯꓸꓼ ꓗꓪ ꓐꓰ ꓖꓼ ꓓꓳ ꓗꓷ ꓥꓳ ꓐꓯ ꓠꓬ ꓣꓳ ꓠꓬ ꓡꓳ ꓒꓰꓹ ꓔꓲ ꓬꓰˍ ꓟ ꓤ ꓠꓱ ꓤ ꓡꓰ ꓐꓰ ꓗꓷ ꓡꓰˍ ꓥꓳ꓿ ꓣꓳ ꓔꓯ ꓢ ꓙꓵ ꓟꓳ ꓙꓲ ꓓꓴ ꓮꓽ ꓙꓵ꓾ ꓣꓳ ꓔꓯ ꓠꓲꓹ ꓢ ꓓꓯ ꓤ ꓠꓬꓲ ꓓꓴ ꓮꓽ ꓙꓵ ꓣꓳ ꓔꓯ ꓗꓷ ꓡꓰˍ ꓥꓳ꓿ ꓮꓸ ꓫꓵ ꓑꓶꓸ ꓓꓴ ꓠꓬꓲ ꓥ ꓡ꓿ ꓣꓳ ꓔꓯ ꓠꓬꓲ ꓤ ꓔꓬ ꓢꓴ ꓢꓲ ꓒꓽ ꓬꓰ-ꓢꓴ ꓔꓯ ꓣꓳ ꓠꓬ ꓖꓼ ꓦ ꓗꓷ ꓟ ꓢꓰꓼ ꓗꓷ ꓟ ꓕꓱ ꓡꓱ ꓥꓳ ꓐꓯ ꓠꓬ ꓣꓳ ꓤꓶꓻ ꓠꓬ ꓐꓬ ꓡꓰˍ ꓥꓳ꓿ ꓡꓳ ꓒꓰꓹ ꓔꓲ ꓬꓰˍ ꓥꓳ꓿ ꓕꓲ ꓠꓬꓲ ꓙꓳ ꓠꓬ ꓣꓳ ꓠꓬ ꓬꓲ ꓖꓳ ꓗꓷ ꓡꓰˍ ꓥꓳ ꓐꓯ ꓟ ꓬꓲ ꓢꓲ ꓥ ꓡꓳ꓿ ꓬꓰ-ꓢꓴ ꓠꓬꓲ ꓣꓳ ꓶꓻ ꓙ ꓖꓴ ꓥ ꓡꓳ꓿ ꓪꓴꓽ ꓗꓪ ꓦꓲ ꓗꓪ ꓙꓳ ꓢ ꓗ ꓙ ꓡꓳ꓿ ꓒꓴ ꓡꓳ ꓡꓰ ꓫꓬꓹ ꓔ ꓟ ꓬꓲ ꓥꓳ꓿ ꓙꓳ ꓢ ꓗ ꓙ ꓟ ꓒꓴ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓠꓬꓲ ꓠꓯꓸ ꓕꓴ ꓟ ꓗꓪ ꓣꓳ ꓐꓴ ꓢꓯꓼ ꓔꓬ ꓕꓯ ꓪꓴ-ꓢ ꓠꓲ ꓡꓱ ꓔꓯ ꓣꓳ ꓐꓴ ꓧꓪ ꓪꓰ꓿ ꓚꓵ ꓛꓰ ꓠꓲ ꓡꓱ ꓔꓯ ꓣꓳ ꓐꓴ ꓡꓳ ꓗꓷ ꓢꓲ ꓪꓴ-ꓢ ꓠꓲ ꓡꓱ ꓠꓯ ꓗꓪ ꓣꓳ ꓢꓯꓼ ꓔꓬ ꓪꓰ꓿ ꓪꓴꓽ ꓗꓪ ꓦꓲ ꓠꓬ ꓙꓳ ꓢ ꓗ ꓙ ꓡꓳ꓿ ꓒꓴ ꓡꓳ ꓡꓰ ꓫꓬꓹ ꓔ ꓟ ꓦꓲ ꓥꓳ꓿ ꓙꓳ ꓢ ꓗ ꓙ ꓟ ꓒꓴ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓪꓴꓽ ꓗꓪ ꓦꓲ ꓠꓬ ꓙꓳ ꓢ ꓗ ꓙ ꓡꓳ꓿ ꓒꓴ ꓡꓳ ꓡꓰ ꓫꓬꓹ ꓔ ꓟ ꓦꓲ ꓥꓳ꓿ ꓙꓳ ꓢ ꓗ ꓙ ꓟ ꓒꓴ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓬꓰ-ꓢꓴ ꓔꓯ ꓙꓲ-ꓢꓴ ꓐꓴ ꓐꓱ ꓥꓳ꓿ ꓝꓮꓲ ꓚ ꓢꓲ ꓥ ꓟꓲ ꓔꓲ ꓒ ꓙꓳ-ꓢꓯꓸ ꓞꓳ ꓔ ꓡꓰ ꓑꓯ ꓟꓸ ꓖꓶ ꓩꓴ ꓡ ꓟ ꓙꓵꓻ ꓠꓲꓹ ꓚꓱꓹ ꓒꓶꓻ ꓟ ꓚꓱꓹ ꓠꓯꓸ ꓗꓪ ꓐꓰ ꓪꓴ-ꓢ ꓟꓸ ꓟꓲ ꓔꓯ ꓠꓽ ꓠꓹ ꓢꓳ ꓣꓴ ꓓꓴ ꓬꓰ ꓡꓯ꓿ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓕꓱ ꓠꓽ ꓟ ꓠꓬ ꓠꓻ ꓢꓴ ꓒꓬꓽ ꓢꓴ ꓔꓯ ꓟꓲ ꓞꓲ ꓟꓲ ꓖꓶˍ ꓟ Anointing of the Sick ꓐꓯˍ ꓟ ꓚꓱꓹ ꓔꓯ ꓠ ꓠꓹ ꓓꓴ ꓬꓰ ꓡꓯ꓿ ꓗ-ꓕꓳ-ꓡꓲ ꓘꓴ ꓜꓲ ꓞꓳ ꓘꓳꓽ ꓠꓯꓸ ꓘꓳꓽ ꓗꓪ ꓠꓬ ꓢ-ꓗꓷ-ꓟꓯ-ꓔꓳ ꓫꓱꓽ ꓟ ꓙꓳˍ ꓡꓳ꓿ ꓕꓱ ꓟ ꓘꓳꓽ ꓗꓪ ꓕꓲ ꓟ ꓐꓽˍ ꓟ ꓠꓬ ꓕꓲ ꓟ ꓚꓬꓼˍ ꓟ ꓠꓬ ꓠꓻ ꓢꓴ ꓒꓬꓽ ꓢꓴ ꓔꓯ ꓟꓲ ꓞꓲ ꓟꓲ ꓖꓶˍ ꓟ ꓥ ꓡꓳ꓿ ꓣꓳ ꓬ-ꓗꓴ ꓕꓳ ꓶ ꓗꓪ ꓥ ꓟꓲ ꓐꓳ ꓔ ꓡꓳ꓿ ꓠꓴ ꓪꓽ ꓘꓴ ꓠꓯꓸꓼ ꓗꓪ ꓮꓽ ꓟ ꓠꓻ ꓔꓬ ꓠꓬ ꓠꓴ ꓪꓽ ꓘꓴ ꓜꓲ ꓞꓳ ꓘꓴꓽ ꓗꓪ ꓪꓴꓸ ꓓꓵ ꓣꓱꓽ ꓢꓴ ꓔꓯ ꓙꓰ ꓢꓲ ꓪꓽ ꓘꓴ ꓢꓲ ꓠꓬꓲ ꓟꓲ ꓞꓲ ꓟꓲ ꓖꓶ ꓝꓲ ꓐꓰ ꓐꓯ ꓔ ꓡꓳ꓿ ꓖꓳ ꓡꓱ ꓠꓬꓲ ꓗ-ꓕꓳ-ꓡꓲ ꓘꓴ ꓜꓲ ꓞꓳ ꓠꓬ ꓕꓱ ꓟ ꓔꓯ ꓬꓲ ꓜꓲ ꓐꓰ ꓬꓰ ꓔꓬ ꓡꓳ꓿ ꓮꓽ ꓠꓱ ꓗꓳꓸ ꓡ ꓟ ꓦꓬꓼ ꓠꓬꓲ ꓗꓪ ꓐꓰ ꓮ ꓟꓶ ꓗꓪ ꓞꓲ ꓟꓲ ꓞꓲ ꓖꓳ ꓟ ꓔꓯ ꓠꓻ ꓢꓴ ꓒꓬꓽ ꓢꓴ ꓔꓯ ꓟꓲ ꓖꓶˍ ꓡꓳ꓿ ꓠꓻ ꓢꓴ ꓒꓬꓽ ꓢꓴ ꓔꓯ ꓟꓲ ꓞꓲ ꓟꓲ ꓖꓶˍ ꓐꓰ ꓐꓯˍ ꓕꓯ ꓫꓬꓼ ꓟꓬ ꓞꓷꓹ ꓖꓶ ꓔꓬ ꓟ ꓫꓬꓼ ꓟꓬ ꓞꓷꓹ ꓖꓶ ꓔꓬ ꓗꓪ ꓞꓲ ꓠꓻ ꓔꓬ ꓒꓬꓽ ꓔꓬ ꓟ ꓬꓲꓼ ꓤ ꓠꓬꓲ ꓤ ꓐꓴ ꓐꓱ ꓶ ꓡꓰ ꓟꓽ ꓞꓲ ꓞꓳ ꓟꓳꓽ ꓐꓴ ꓝꓮꓲ ꓮ ꓘꓶꓸ ꓔꓬ ꓟꓽ ꓢ ꓐꓴ ꓔꓯ ꓥ ꓟꓲ ꓟꓲ ꓖꓶ ꓛꓱˍ ꓡꓳ꓿ ꓕꓱ ꓟ ꓔꓯ ꓣꓳ ꓟꓲ ꓖꓶˍ ꓕꓯ ꓕꓲ ꓧꓪꓹ ꓟꓲ ꓖꓶ ꓢꓲ ꓝꓮꓲ ꓤ ꓟꓲ ꓔꓬ ꓢ ꓡ ꓠꓬ ꓝꓮꓲ ꓕꓲ ꓧꓪꓹ ꓬꓲ ꓠꓻ ꓔꓯ ꓒꓬꓽ ꓔꓯ ꓣꓳ ꓚꓲ ꓕꓲ ꓧꓪꓹ ꓖꓳ ꓟ ꓔꓯ ꓟꓲ ꓖꓶ ꓛꓱˍ ꓡꓳ꓾ ꓦꓰꓽ ꓖꓶ ꓛꓱˍ ꓡꓳ ꓐꓰ ꓣꓳ ꓢꓷꓸ ꓠ ꓗꓹ ꓡꓳ꓿ ꓖꓳ ꓡꓱ ꓠꓬꓲ ꓟꓲ ꓞꓲ ꓕꓱ ꓟ ꓔꓯ ꓣꓳ ꓘꓳ ꓣꓴˍ ꓟ ꓗꓪ ꓐꓰ ꓮꓸ ꓫꓵ ꓣꓳ ꓛꓰꓽ ꓟꓶˍ ꓡ ꓐꓰ ꓐꓯˍ ꓕꓯ ꓬꓲ ꓪꓴꓸ ꓕꓲ ꓟ ꓟ ꓠꓬ particular gift of the Holy Spirit ꓐꓰ ꓐꓯˍ ꓟ ꓢꓲꓽ ꓫꓸ ꓟ ꓦ ꓫꓬꓼ ꓪꓽ ꓟꓶˍ ꓡꓳ꓿ ꓫꓸ ꓟ ꓦ ꓫꓬꓼ ꓪꓽ ꓖꓳ ꓟ ꓠꓬ ꓣꓳ ꓔꓯ ꓠꓻ ꓓꓴ ꓕꓱ ꓟ ꓑꓶꓸ ꓓꓴ ꓠꓲꓹ ꓟ ꓙꓲˍ ꓟ ꓠꓲꓽ ꓢ ꓓꓯꓼ ꓤ ꓠꓬꓲ ꓫꓵꓽ ꓠꓬꓲˍ ꓟ ꓗꓪ ꓐꓰ ꓓꓻ ꓡꓰ ꓝꓲˍ ꓡꓳ꓿ ꓮꓸ ꓫꓵ ꓑꓶꓸ ꓓꓴ ꓥ ꓡ ꓐꓯ ꓠꓬ ꓟꓲ ꓞꓲ ꓖꓳ ꓟ ꓗꓪ ꓐꓰ ꓢꓲꓽ ꓫꓸ ꓟ ꓦ ꓠꓬ ꓣꓳ ꓠꓯꓸ ꓘꓳꓽ ꓗꓪ ꓓꓵꓽ ꓡ ꓢꓲ ꓠꓬꓲ ꓣꓳ ꓠꓬ ꓠꓲꓽ ꓢ ꓓꓯꓼ ꓔꓯ ꓧꓪꓸ ꓡꓰ ꓘꓴˍ ꓟ ꓠꓻˍ ꓟ ꓒꓬꓽˍ ꓟ ꓔꓯ ꓜꓲꓽ ꓘꓴˍ ꓟ ꓝꓮꓲ ꓠꓲꓹ ꓟ ꓫꓵ ꓘꓴˍ ꓟ ꓕꓱ ꓡꓱ ꓫꓵꓽ ꓣꓳ ꓛꓰꓽ ꓣꓳ ꓟꓶˍ ꓡꓳ꓿ ꓝꓮꓲ ꓠꓬꓲꓽ ꓫꓵꓽ ꓕꓲ ꓣꓳ ꓠꓬꓲ ꓟ ꓠꓬ Union with the Passion of Christ ꓐꓰ ꓐꓯˍ ꓟ ꓢꓲ ꓒꓽ ꓬꓰ-ꓢꓴ ꓬꓲ ꓚꓲ ꓛꓬ ꓠꓬ ꓣꓳ ꓐꓱ ꓶ ꓗ-ꓣ-ꓪ-ꓣꓲ ꓪꓽ ꓝꓲ ꓗꓪ ꓫꓬꓼ ꓟꓬ ꓖꓶ ꓗꓷꓳ꓿ ꓖꓳ ꓡꓱ ꓠꓬꓲ ꓬꓲ ꓠꓬ ꓬꓲ ꓜꓲ ꓐꓰ ꓠꓻ ꓜꓲꓽ ꓢꓲ ꓠꓬꓲ ꓢꓸ ꓙꓵ ꓟꓴꓽ ꓙꓱ ꓔꓯ ꓗꓪ ꓟ ꓘꓳ ꓗꓳꓸ ꓬꓰꓳ꓿ ꓖꓳ ꓡꓱ ꓠꓬꓲ ꓣꓳ ꓠꓻ ꓔꓬ ꓒꓬꓽ ꓔꓬ ꓥ ꓟ ꓥ ꓟꓲ ꓮꓽ ꓔꓳ ꓬꓲ ꓖꓳꓽ ꓟꓽ ꓥ꓿ ꓣꓳ ꓠꓻ ꓔꓬ ꓒꓬꓽ ꓔꓬ ꓟ ꓠꓬ ꓢꓲ ꓒꓽ ꓬꓰ-ꓢꓴ ꓐꓰ ꓕꓲ ꓡꓰꓹꓼ ꓐꓰ ꓬꓲ ꓠꓻ ꓟ ꓗꓪ ꓬꓲ ꓢꓸ ꓙꓵ ꓟ ꓗꓪ ꓣꓳ ꓥ ꓟꓲ ꓔ ꓚꓬꓼ ꓓꓻ ꓡꓳ꓾ ꓔ ꓑꓯꓼ ꓓꓻ ꓡꓳ ꓐꓯ ꓟ ꓣꓳ ꓔꓯ ꓢꓷꓸ ꓡꓰ ꓝꓲˍ ꓡꓳ꓿ ꓖꓳ ꓡꓱ ꓠꓬꓲ ꓣꓳ ꓠꓻ ꓓꓴ ꓒꓬꓽ ꓓꓴ ꓕꓱ ꓟ ꓠꓬ ꓟꓲ ꓞꓲ ꓖꓳ ꓟ ꓟꓲ ꓗꓷ ꓟ ꓗꓪ ꓐꓰ ꓢꓲ ꓒꓽ ꓬꓰ-ꓢꓴ ꓬꓲ ꓠꓻ ꓓꓴ ꓒꓬꓽ ꓓꓴ ꓠꓯꓸ ꓘꓳꓽ ꓗꓪ ꓓꓵꓽ ꓙꓰ ꓢꓲ ꓠꓬꓲ ꓣꓳ ꓔꓯ ꓣꓳ ꓛꓰꓽ ꓝꓮꓲ ꓕꓲ ꓧꓪ ꓖꓶˍ ꓡꓳ꓿ ꓝꓮꓲ Ecclesia Grace ꓐꓰ ꓐꓯ ꓟ ꓣꓳ ꓘꓴ ꓜꓲ ꓞꓳ ꓠꓯꓸ ꓘꓳꓽ ꓗꓪ ꓐꓰ ꓥ ꓟꓲ ꓣꓳ ꓛꓰꓽ ꓖꓶˍ ꓡꓳ꓿ ꓣꓳ ꓗ-ꓕꓳ-ꓡꓲ ꓘꓴ ꓜꓲ ꓞꓳ ꓦ ꓡꓱ ꓚꓱꓹ ꓗꓪ ꓠꓬ ꓣꓳ ꓘꓴ ꓜꓲ ꓞꓳ ꓢ ꓟ ꓙꓳˍ ꓡꓳ꓿ ꓟꓲ ꓠꓯ ꓕꓱ ꓟ ꓗꓪ ꓞꓳ ꓙꓳ ꓔꓬ ꓟ ꓘꓴ ꓜꓲ ꓞꓳ ꓣꓳ ꓘꓴ ꓜꓲ ꓞꓳ ꓐꓰ ꓝꓮꓲ ꓮꓸ ꓔꓳꓸ ꓡ ꓕ ꓤ ꓗꓪ ꓛꓬꓼ ꓟꓵꓽ ꓤ ꓗꓪ ꓔꓬ ꓟ ꓦ ꓜꓴ ꓐꓴ ꓐꓰ ꓟꓴꓽ ꓗꓪ ꓗꓴꓷꓼ ꓗꓪ ꓞꓲ ꓟ ꓦ ꓜꓴ ꓐꓴ ꓕꓲ ꓣꓳ ꓞꓳ ꓕꓲ ꓣꓳ ꓪꓽ ꓘꓴ ꓙ ꓖꓶˍ ꓟ ꓟꓶ ꓡꓯꓽ ꓘꓳˍ ꓟ ꓚꓱꓹ ꓔꓯ ꓣꓳ ꓙꓱ ꓔꓬ ꓡꓳ꓿ ꓖꓳ ꓡꓱ ꓠꓬꓲ ꓣꓳ ꓕꓱ ꓡꓱ ꓐꓰ ꓠꓻ ꓢꓴ ꓒꓬꓽ ꓢꓴ ꓔꓯ ꓣꓳ ꓙꓲˍ ꓔꓯ ꓞꓲ ꓫꓸ ꓢꓴ ꓬꓲ ꓟꓬꓱ ꓔꓯ ꓘꓴꓻ ꓢꓲ ꓠꓬꓲ ꓬꓲ ꓪꓽ ꓐꓱ ꓪꓽ ꓘꓴ ꓙ ꓖꓶ ꓠꓹ ꓟ ꓥ ꓟꓲ ꓣꓳ ꓓꓰꓽˍ ꓡꓳ꓿ ꓖꓳ ꓡꓱ ꓠꓬꓲ ꓬꓲ ꓪꓽ ꓠꓬ ꓠꓻ ꓔꓬ ꓒꓬꓽ ꓔ ꓢꓴ ꓖꓴ ꓬꓲ ꓪꓽ ꓐꓴ ꓠꓬ ꓟꓴꓽ ꓗꓪ ꓗꓪ ꓟ ꓫꓬꓼ ꓪꓽ ꓗꓪˍ ꓟꓲ ꓟꓶˍ ꓟ ꓡꓰ ꓟꓽ ꓞꓲ ꓣꓳ ꓘꓴ ꓞꓳ ꓠꓯꓸ ꓘꓶꓽ ꓗꓪ ꓐꓰ ꓶꓼ ꓓꓰꓼ ꓙˍ ꓟ ꓡꓰ ꓟꓲ ꓣꓳ ꓛꓲ ꓟꓶˍ ꓡꓳ꓿ ꓝꓮꓲ ꓕꓲ ꓫꓵꓽ ꓟ ꓠꓬ Preparation for the Final Journey ꓐꓯ ꓑꓰ ꓐꓯˍ ꓟ ꓣꓳ ꓫꓬꓼ ꓟꓬ ꓞꓶꓻ ꓗꓷ ꓟ ꓗꓪ ꓣꓱꓽ ꓬꓯꓼˍ ꓟ ꓕꓲ ꓚꓱꓹ ꓐꓯ ꓠꓬ ꓦ ꓫꓬꓼ ꓪꓽ ꓟꓶ ꓡꓰˍ ꓟ ꓡꓰ ꓟꓽ ꓞꓲ ꓣꓳ ꓠꓲꓹ ꓟ ꓘꓴꓽ ꓠꓯꓸ ꓘꓳꓽ ꓗꓪ ꓫꓵꓻ ꓓꓴꓽ ꓕꓱ ꓟ ꓔꓯ ꓟꓽ ꓜꓴ ꓟ ꓣꓳ ꓝꓴꓲ ꓔꓯ ꓥ ꓦ ꓟꓶ ꓟ ꓟꓶ ꓡꓰ ꓢꓲ ꓠꓬꓲ ꓣꓳ ꓫꓵꓻ ꓓꓴꓽ ꓕꓱ ꓟ ꓔꓯ ꓣꓳ ꓟꓽ ꓜꓴ ꓗꓷ ꓡꓰˍ ꓡꓳ꓿ ꓮ ꓡꓲꓳ ꓐꓯ ꓠꓬ ꓫꓵꓻˍ ꓟ ꓠꓬ ꓣꓳ ꓐꓱ ꓶ ꓬꓲ ꓟꓶꓽ ꓟꓽ ꓥ꓾ ꓖꓴ ꓡꓰˍ ꓟ ꓟꓽ ꓥ꓿ ꓟꓲ ꓠꓯ ꓕꓱ ꓟ ꓗꓪ ꓫꓬꓼ ꓟꓬ ꓞꓶꓻ ꓗꓷ ꓟ ꓗꓪ ꓐꓰ ꓣꓳ ꓠꓬ ꓕꓲ ꓫꓵꓻ ꓡꓱꓸꓼ ꓖꓳ ꓡꓱ ꓫꓵꓻ ꓫꓵꓽ ꓟꓽ ꓥ ꓥ ꓐꓰ ꓢꓲ ꓒꓽ ꓬꓰ-ꓢꓴ ꓠꓯꓸꓼ ꓗꓪ ꓣꓳ ꓙꓰˍ ꓡꓳ꓿ ꓖꓳ ꓡꓱ ꓠꓬꓲ ꓦ ꓫꓬꓼ ꓪꓽ ꓣꓳ ꓔꓯ ꓖꓶˍ ꓡꓳ꓿ ꓦ ꓟꓲ ꓞꓲ ꓟꓲ ꓟ ꓗꓪ ꓐꓰ ꓡꓳꓹ ꓬꓰˍ ꓟ ꓦꓬꓼ ꓠꓬꓲ ꓗ ꓘꓶꓽ ꓕꓱ ꓟ ꓔꓯ ꓣꓳ ꓐꓰ ꓓꓳ ꓐ ꓡ ꓠꓹ ꓟ ꓠꓲꓹ ꓪꓴꓽ ꓪꓴ ꓡꓰ ꓗꓸ ꓠꓯꓸ ꓢꓲ ꓗꓪ ꓗꓷ ꓔꓲ ꓐ ꓡ ꓠꓹ ꓟ ꓚꓲ ꓛꓬ ꓠꓲ ꓠꓯꓸ ꓟ ꓬꓲꓼ ꓤ ꓠꓬꓲ ꓤ ꓐꓴ ꓮꓽ ꓐꓽ ꓮ ꓟ ꓐꓴ ꓤ ꓖꓴ ꓐꓴ ꓤ ꓠꓱ ꓐꓴ ꓕꓱ ꓡꓱ ꓫꓵꓽ ꓮꓽ ꓙꓵ ꓔꓯ ꓠꓲꓹ ꓪꓴꓽ ꓪꓴ ꓡꓰ ꓪꓴ-ꓢ ꓡꓯꓸ ꓘꓳ ꓗꓪ ꓡꓯꓼ ꓙꓱ ꓔꓲ ꓢꓲ ꓠꓬꓲ ꓣꓳ ꓠꓬ ꓗꓹ ꓞꓲ ꓞꓲ ꓠꓲꓹ ꓪꓴꓽ ꓪꓴ ꓡꓰ ꓪꓴ-ꓢ ꓔꓬ ꓗꓪ ꓙꓲ ꓐ ꓡ ꓟ ꓣꓳ ꓛꓲ ꓥ ꓟꓲ ꓣꓳ ꓔꓯ ꓖꓶˍ ꓡꓳ꓿ ꓖꓳ ꓡꓱ ꓠꓬꓲ ꓠꓴ ꓠꓻ ꓔꓬ ꓒꓬꓽ ꓔꓬ ꓠꓬ ꓮꓸ ꓟꓲ ꓢꓲ ꓠꓬꓲ ꓔꓲ ꓒ ꓔꓯ ꓘꓳ ꓠꓴ ꓫꓬꓼ ꓪꓽ ꓐꓽ ꓔ ꓕꓯ ꓮꓽ ꓗꓶꓸ ꓔꓬ ꓟꓽ ꓢ ꓕꓯ ꓠꓴ ꓠꓬ ꓔꓲ ꓒ ꓔꓯ ꓘꓳ ꓢꓲ ꓠꓬꓲ ꓖꓳ ꓡꓱ ꓬꓰ ꓖꓳ ꓡꓱ ꓬꓰ ꓠꓬ ꓠꓴ ꓠꓬ ꓶꓻ ꓤ ꓫꓱ ꓤ ꓟꓶˍ ꓥꓳ ꓐꓯ ꓘꓴ ꓣꓴ ꓢꓴ ꓗꓪ ꓐꓰ ꓟꓳꓸ ꓖꓶ ꓡ ꓡꓳ꓿ ꓕꓱ ꓟ ꓔꓯ ꓠꓬ CCC Catechism of the Catholic Church ꓐꓰ ꓐꓯ ꓔ ꓟ ꓣꓳ ꓘꓴ ꓣꓴ ꓞꓳ ꓠꓯꓸ ꓘꓳ ꓗꓪ ꓐꓰ ꓪꓴ-ꓢ ꓥꓳꓽ ꓟꓸ ꓖꓶ ꓡ ꓟ ꓚꓱꓹ ꓥ ꓟ ꓬꓲ ꓠꓽ ꓑ 1520 ꓗꓪ ꓐꓰ 1523 ꓗꓪ ꓞꓲ ꓣꓳ ꓠ ꓠꓹ ꓗꓷ ꓟ ꓥ ꓡꓳ꓿ ꓮꓽ ꓙꓵ ꓢꓴ ꓢ ꓟꓳ꓿ ꓠꓽ ꓢꓲ ꓫꓬꓹ ꓖꓶ ꓡꓯ꓿ ꓠꓴ ꓠꓬ ꓢꓯꓸ ꓟꓬ ꓠꓬꓲ ꓟꓳꓻ ꓓꓴ ꓢꓲ ꓐꓽ ꓪꓴ ꓪꓴ-ꓢ ꓬꓰ ꓐꓲ ꓬꓰ-ꓢꓴ ꓥꓳ꓿ ꓠꓯ ꓞꓳ ꓟ ꓟꓲ ꓠꓯ ꓗꓪ ꓣꓳ ꓐꓱ ꓢꓴ ꓠꓯ ꓞꓳ ꓟ ꓔꓯ ꓠꓴ ꓧꓪ ꓡꓰꓳ꓿ ꓫꓵꓻ ꓤ ꓠꓲ ꓠꓲ ꓙꓳ ꓢꓴ ꓥꓳ꓿ ꓢꓯꓸ ꓟꓬ ꓠꓬꓲ ꓟꓳꓻ ꓓꓴ ꓢꓴ ꓥꓳ꓿ ꓠꓴ ꓠꓬ ꓗꓹ ꓗꓷ ꓟ ꓡ ꓢꓴ ꓪꓴ-ꓢ ꓥꓳ꓿ ꓪꓴ-ꓢ ꓬꓰ ꓐꓲ ꓬꓰ-ꓢꓴ ꓥꓳ꓿ ꓛꓵꓽ ꓠ ꓗꓹ ꓟ ꓥ ꓝꓲ ꓪꓽ ꓐꓱ ꓔꓯ ꓠꓴ ꓡꓰ ꓞꓲ ꓢꓲ ꓫꓴ ꓣꓴ ꓗꓷ ꓔꓲ ꓞꓲ ꓠꓴ ꓔꓯ ꓫꓸ ꓟꓳ ꓥꓳ꓿ ꓢꓯꓸ ꓟꓬ ꓠꓬꓲ ꓟꓳꓻ ꓓꓴ ꓢꓲ ꓥꓳ꓿ ꓝꓮꓲ ꓚ ꓢꓲ ꓥ ꓟꓲ ꓢꓲ ꓢꓲ ꓡꓬ ꓕꓲ ꓣꓳ ꓟꓲ ꓑꓰꓽ ꓟ ꓖꓶ ꓩꓴ ꓡ ꓟ ꓧꓪ ꓗꓴ ꓓꓴ ꓐꓱ ꓶ ꓝꓲ ꓖꓴ ꓙꓳ ꓟ ꓚ ꓫꓵ ꓚ ꓙꓰ ꓐꓴ ꓚꓱ ꓔꓯ ꓥ ꓟꓲ ꓚ ꓢꓲ ꓠ ꓠꓹ ꓓꓴ ꓬꓲ ꓡꓯ꓿ ꓮꓽ ꓛꓵ ꓢꓴ ꓧꓪ ꓧꓪ ꓢ ꓠꓴ ꓞꓳ ꓮ ꓐꓴ ꓔꓯ ꓤ ꓪꓴꓽ ꓬꓰ ꓖꓶ ꓟ ꓗꓪ ꓐꓰ ꓧꓪ ꓗꓴ ꓓꓴ ꓐꓱ ꓶ ꓙꓲ ꓖꓴ ꓙꓳ ꓟ ꓚꓱ ꓔꓯ ꓐꓰ ꓟ ꓖꓶ ꓡ ꓥꓳ꓿ ꓢ ꓠꓴ ꓞꓳ ꓮ ꓐꓴ ꓔꓯ ꓤ ꓪꓴꓽ ꓬꓰ ꓖꓶ ꓟ ꓗꓪ ꓐꓰ ꓧꓪ ꓗꓴ ꓓꓴ ꓐꓱ ꓶ ꓙꓲ ꓖꓴ ꓙꓳ ꓟ ꓥꓳ ꓐꓰ ꓐꓯ ꓟ ꓡꓰ ꓐꓰ ꓢ ꓠꓴ ꓞꓳ ꓮ ꓐꓴ ꓔꓯ ꓤ ꓪꓴꓽ ꓬꓰ ꓖꓶ ꓟ ꓠꓬ ꓮ ꓠꓴ ꓕꓯ ꓡꓰ ꓥꓳ꓿ ꓗꓳ ꓡꓱ ꓥ ꓟꓲ ꓢ ꓠꓴ ꓞꓳ ꓮ ꓐꓴ ꓔꓯ ꓕꓱ ꓡꓱ ꓖꓶ ꓟ ꓠꓬ ꓮ ꓟꓬ ꓙꓲ ꓖꓴ ꓙꓳ ꓡ ꓐꓯ ꓟ ꓔꓯ ꓠ ꓠꓹ ꓓꓴ ꓬꓲ ꓡꓯ꓿ ꓤ ꓪꓴꓽ ꓬꓰ ꓠꓬ ꓮ ꓟꓶ ꓕꓲ ꓞꓲꓼ ꓗꓪ ꓠꓬ ꓢ ꓟꓶ ꓤ ꓤ ꓒ ꓤ ꓮꓽ ꓙꓵ ꓠꓬ ꓟꓬꓱꓽ ꓬꓰ ꓟ ꓐꓶ ꓓꓴ ꓢ ꓠꓴ ꓟꓹ ꓟ ꓐꓴ ꓠꓬ ꓕꓱ ꓡꓱ ꓤ ꓪꓴꓽ ꓬꓰ ꓚ ꓠꓹ ꓟ ꓬꓲ ꓙꓲ ꓟ ꓡꓳ ꓗꓷ ꓡꓰ ꓟ ꓥꓳ꓿ ꓖꓳ ꓟ ꓐꓶ ꓓꓴ ꓤ ꓪꓴꓽ ꓬꓰ ꓔꓯ ꓟꓳꓻ ꓠꓹ ꓟ ꓥ ꓟꓲ ꓫꓸ ꓡꓰ ꓪ꓿ ꓢ ꓠꓴ ꓐꓱ ꓶ ꓮꓸ ꓫꓵ ꓙꓲ ꓖꓴ ꓙꓳ ꓡ꓿ ꓙꓲ ꓖꓴ ꓙꓳ ꓟ ꓠꓬ ꓢ ꓠꓴ ꓤ ꓔꓯ ꓒꓬꓱ ꓢꓯꓸ ꓢ ꓬꓲ ꓪꓴꓸ ꓖꓶ ꓕꓯ ꓬꓲ ꓙꓲ ꓖꓶ ꓢꓲ ꓚ ꓟ ꓛꓲ ꓟ ꓥꓳ꓿ ꓤ ꓪꓴꓽ ꓬꓰ ꓥ ꓟꓲ ꓤ ꓔꓯ ꓡꓯꓼ ꓓ ꓗꓪ ꓙꓲ ꓢꓲ ꓥ ꓟꓲ ꓢ ꓠꓴ ꓤ ꓔꓯ ꓒꓬꓱ ꓢꓯꓸ ꓢ ꓕꓱ ꓡꓱ ꓖꓶ ꓓ ꓟ ꓥꓳ꓿ ꓕꓱ ꓡꓱ ꓖꓶ ꓕꓯ ꓧꓪ ꓞꓲ ꓮ ꓠꓶ ꓤ ꓗꓷ ꓢꓲ ꓗꓷ ꓤ ꓓꓻ ꓡꓳ꓿ ꓞꓼ ꓐꓳ ꓠꓬ ꓗꓷ ꓟ ꓛꓵ ꓮ ꓠꓴ ꓦꓶ ꓐꓲ ꓮ ꓒꓴ ꓪꓴꓸ ꓠꓲ ꓕꓱ ꓟꓬ ꓟ ꓔꓯ ꓚ ꓢꓲ ꓒ ꓡꓯꓼ ꓓ ꓐꓲ ꓙꓲ ꓢꓲ ꓕꓱ ꓡꓱ ꓗꓷ ꓤ ꓓꓻ ꓡꓳ꓿ ꓗꓳ ꓡꓱ ꓗꓷ ꓤ ꓕꓯ ꓢꓲ ꓤ ꓠꓱ ꓪꓴꓽ ꓡ ꓕꓯ ꓤ ꓫꓵꓽ ꓟꓽ ꓢꓲ ꓤ ꓡ ꓥꓳ꓿ ꓮ ꓕꓯ ꓖꓶ ꓤ ꓠꓹ ꓔ ꓡꓳ ꓐꓯ ꓠꓬ ꓤ ꓠꓱ ꓛꓳꓽ ꓦ ꓐꓲ ꓗꓪ ꓐꓰ ꓖꓶ ꓤ ꓠꓹ ꓔ ꓡꓳ꓿ ꓛꓳꓽ ꓦ ꓙꓴꓽ ꓘꓪ ꓤ ꓠꓱ ꓔꓯ ꓠꓬ ꓟꓹ ꓟ ꓠꓴ ꓠꓴ ꓗꓪ ꓐꓰ ꓠꓱꓸ ꓐꓯꓼ ꓤ ꓫꓵꓽ ꓖꓶ ꓤ ꓠꓹ ꓟꓽ ꓔ ꓡꓳ꓿ ꓛꓳꓽ ꓦ ꓐꓲ ꓟ ꓗꓪ ꓐꓰ ꓐꓰ ꓡꓴ ꓬꓰ ꓟ ꓡꓰ ꓐꓰ ꓖꓶ ꓤ ꓔ ꓡꓳ꓿ ꓠ ꓠꓹ ꓘꓳ ꓣꓴ ꓢꓴ ꓮꓽ ꓙꓵ ꓔꓯ ꓖꓶ ꓫꓸ ꓟꓳ꓿ ꓕꓱ ꓟ ꓔꓯ ꓠꓬ ꓘꓯꓻ-ꓢꓲ-ꓬꓴ ꓟꓬꓱ ꓟ ꓑꓲꓸ ꓫꓵ ꓗꓪ ꓐꓰ ꓣꓳ ꓢꓷ ꓐꓰ ꓟꓽ ꓖꓶ ꓡ ꓟ ꓥꓳ꓿ ꓠ ꓠꓹ ꓘꓳ ꓣꓴ ꓢꓴ ꓮꓽ ꓙꓵ ꓔꓯ ꓖꓶ ꓫꓸ ꓟꓳ꓿ ꓮ ꓟꓶ ꓠꓬ ꓬꓲ ꓟꓶ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠ ꓡꓳꓸ ꓢꓯꓼ ꓖꓶ ꓙ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ ꓕꓲ ꓧꓪ ꓟꓽ ꓙꓲ ꓕꓲ ꓧꓪ ꓣꓳ ꓗꓳ ꓗꓷ ꓟ ꓙ ꓟꓲ ꓐꓳ ꓣꓳ ꓔꓳ ꓜꓳ ꓗꓷ ꓟ ꓓꓵꓽ ꓙ ꓞꓲ ꓡ ꓠꓲꓹ ꓟ ꓟꓯꓼ ꓗꓴ ꓢꓯꓸ ꓔꓬ ꓢꓯꓼ ꓡꓳ꓿ ꓟꓽ ꓟꓴ ꓡꓯꓽ ꓘꓪ ꓟꓽ ꓟꓴ ꓫꓴ ꓢꓲ ꓔꓯ ꓡꓳ ꓧꓪ ꓧꓪ ꓔꓬ ꓡ ꓮ ꓡꓲ ꓗꓪ ꓥ ꓐꓯ ꓖꓶ ꓡꓯ ꓥꓪ ꓔꓯ ꓠꓴ ꓟꓲ ꓡꓲ ꓗꓷ ꓟꓲ ꓠꓴ ꓔꓯ ꓥꓪ ꓟꓲ ꓡꓲ ꓗꓷ ꓟ ꓔꓯ ꓬꓲ ꓟꓬ ꓦ ꓘꓳ ꓢꓲ ꓔꓯ ꓡꓳ꓿ ꓟꓽ ꓟꓴ ꓡꓯꓽ ꓘꓪ ꓟꓽ ꓟꓴ ꓫꓴ ꓢꓲ ꓔꓯ ꓡꓳ ꓧꓪ ꓧꓪ ꓔꓬ ꓡ ꓮ ꓡꓲ ꓗꓪ ꓥ ꓐꓯ ꓖꓶ ꓡꓯ